ꓧꓪ ꓧꓪ ꓕꓱ ꓕꓲ ꓙꓰ ꓠꓱꓸ ꓐꓯꓼ ꓙꓲ ꓠꓲꓹ ꓐꓰ ꓫꓸ ꓕꓱ ꓟ ꓙꓰ ꓗꓪ ꓠꓬ ꓐꓳ ꓔ ꓙꓲ ꓠꓲꓹ ꓠꓯꓸꓼ ꓗꓪ ꓚꓳ ꓠꓲꓹ ꓟ ꓔꓯ ꓓꓵꓽ ꓙꓽ ꓟꓲꓹ ꓠꓬꓲ ꓢꓲ ꓢꓲ ꓡꓲ ꓐꓰ ꓔꓬ ꓪꓽ ꓘꓴˍ ꓟ ꓠꓬꓲꓽ ꓕꓱ ꓕꓲ ꓕꓱ ꓔꓯ ꓐꓯ ꓟꓸ ꓖꓶ ꓓꓴ ꓥꓳ꓿ ꓠꓲꓹ ꓟ ꓔꓯ ꓓꓵꓽ ꓙꓽ ꓟꓲꓹ ꓠꓬꓲ ꓢꓲ ꓢꓲ ꓡꓲ ꓐꓰ ꓔꓬ ꓪꓽ ꓘꓴˍ ꓟ ꓐꓯˍ ꓟ ꓠꓯꓸꓼ ꓗꓪ ꓠꓬꓲꓸ ꓠꓸ ꓔ ꓕꓯ ꓔꓬ ꓢ ꓟ ꓠꓬꓲꓸ ꓠꓸ ꓢ ꓟ ꓔꓶꓸ ꓔꓯ ꓧꓪꓽ ꓢꓷ ꓠꓬꓲꓸ ꓠꓸ ꓠ ꓡꓳꓼ ꓥ꓿ ꓠꓬꓹ ꓖꓴ ꓞꓽ ꓡ ꓗꓪ ꓥ ꓟꓲ ꓠꓬꓲꓸ ꓠꓸ ꓢꓲ ꓪꓽ ꓘꓴ ꓙꓲ ꓥ꓿ ꓟꓽ ꓓ ꓙꓲ ꓖꓴ ꓡꓰˍ ꓟ ꓠꓬ ꓙꓽ ꓑꓸ ꓡꓰ ꓐꓰ ꓠꓬꓲꓸ ꓠꓸ ꓔ ꓟ ꓠꓬ ꓟꓽ ꓓ ꓙꓲ ꓖꓴ ꓡꓰˍ ꓟ ꓥ ꓡꓳ ꓐꓰ ꓕꓱ ꓡꓰ ꓐꓯˍ ꓡꓳ꓿ ꓦꓰꓼ ꓢꓲ ꓪꓽ ꓘꓴˍ ꓟ ꓮ ꓤ ꓤ ꓙ ꓫꓱꓽ ꓢꓲ ꓪꓽ ꓘꓴˍ ꓟ ꓬꓲꓼ ꓔ ꓢꓲ ꓪꓽ ꓘꓴˍ ꓟ ꓕꓱ ꓡꓰ ꓢꓲ ꓡꓲ ꓐꓰ ꓔꓬ ꓢꓲ ꓪꓽ ꓘꓴˍ ꓟ ꓥ ꓟꓲ ꓬꓲꓼ ꓙꓬ ꓡꓳ꓿ ꓪꓴꓸ ꓓꓵˍ ꓐꓰ ꓗꓳ ꓓꓱꓽ ꓔꓯ ꓔꓶ ꓔꓶ ꓗꓷ ꓡꓰ ꓠ ꓠꓬꓲꓸ ꓠꓸ ꓠꓬꓲ ꓔ ꓡꓳ꓿ ꓡꓯꓼ ꓒꓯꓹ ꓔꓯ ꓠꓽ ꓠꓴ ꓤ ꓗꓷ ꓡꓰ ꓠ ꓬꓲꓼ ꓢꓲ ꓡꓯꓼ ꓗꓪ ꓔꓯ ꓠꓬ ꓐꓶꓽ ꓢꓰ ꓓꓯꓽ ꓢꓲ ꓗꓪ ꓙꓰ ꓠ ꓗꓹ ꓡꓳ꓿ ꓡꓯꓼ ꓗꓪ ꓔꓯ ꓠꓬ ꓓꓯꓽ ꓢꓲ ꓕꓲ ꓛꓱꓽ ꓗꓪ ꓒꓳꓹ ꓦ ꓠ ꓡꓳꓼ ꓥ꓿ ꓡꓯꓼ ꓠꓬꓲ ꓔꓯ ꓠꓬ ꓡꓯꓼ ꓒꓯꓹ ꓕꓲ ꓐꓽ ꓗꓪ ꓟ ꓡꓯꓼ ꓠꓬꓲˍ ꓐꓰ ꓠꓱꓸ ꓐꓯꓼ ꓕꓲ ꓐꓽ ꓗꓪ ꓟ ꓡꓯꓼ ꓠꓬꓲ ꓐꓴ ꓔꓯ ꓝꓸ ꓡꓯꓽ ꓘꓳ ꓙꓲ ꓥ꓿ ꓕꓲ ꓛꓱꓽ ꓔꓯ ꓠꓬ ꓓꓯꓽ ꓢꓲ ꓗꓪ ꓚꓰꓽ ꓢꓲ ꓠꓯ ꓥ ꓟꓲ ꓛꓬ ꓙꓲ ꓥ꓿ ꓕꓱ ꓟ ꓔꓯ ꓟꓳꓸ ꓕꓽ ꓐꓯˍ ꓟ ꓚꓬꓹ ꓑꓸ ꓠꓲꓹ ꓟ ꓓꓵꓽ ꓙꓽ ꓟꓲꓹ ꓠꓬꓲˍ ꓟ ꓢꓲ ꓡꓲ ꓐꓰ ꓔꓬ ꓢꓲ ꓪꓽ ꓘꓴˍ ꓟ ꓐꓰ ꓕꓱ ꓡꓰ ꓐꓯˍ ꓟ ꓥ ꓡꓳ꓿ ꓪꓴꓸ ꓓꓵ ꓔꓯ ꓠꓬ ꓗꓳꓸ ꓑꓳꓸ ꓔ ꓑꓳꓸ ꓒꓳꓹ ꓟꓽ ꓓ ꓖꓳꓼ ꓟꓽ ꓓ ꓔꓶꓸ ꓔꓶꓸ ꓔꓱꓹ ꓦ ꓠꓬꓲ ꓔ ꓡꓳ꓿ ꓖꓳ ꓡꓱ ꓥ ꓟꓲ ꓪꓴꓸ ꓓꓵ ꓔꓯ ꓮꓽ ꓘꓶꓸ ꓩꓴ ꓠ ꓬꓲꓻ ꓟꓽ ꓓ ꓠꓽ ꓠꓴ ꓤ ꓛꓬ ꓦ ꓠꓬꓲ ꓔ ꓡꓳ꓿ ꓟꓬ ꓢꓶꓽ ꓔꓯ ꓒꓴ ꓦ ꓙꓲ ꓥ꓿ ꓟꓬ ꓢꓶꓽ ꓟꓲꓸ ꓦ ꓥ ꓟꓲ ꓓ ꓥ꓿ ꓟꓬ ꓢꓶꓽ ꓔꓯ ꓠꓴ ꓟꓲꓽ ꓙꓬ ꓗꓪ ꓙꓳˍ ꓟ ꓕꓲ ꓠꓶꓸ ꓕꓲ ꓫꓵꓽ ꓫꓵꓽ ꓔꓯ ꓠꓬꓲ ꓠꓽ ꓢꓲ ꓛꓳꓽ ꓢꓲ ꓠꓬꓲ ꓔꓬ ꓙꓰˍ ꓡꓳ꓿ ꓟꓬ ꓢꓶꓽ ꓟꓲꓸ ꓔ ꓠꓬ ꓕꓲ ꓫꓵꓽ ꓫꓵꓽ ꓠꓴ ꓠꓲꓹ ꓟ ꓠꓯꓸꓼ ꓗꓪ ꓗꓷ ꓔ ꓢꓲ ꓓꓵꓽ ꓙꓽ ꓠ ꓡꓳꓼ ꓥ꓿ ꓖꓳ ꓟ ꓡꓰ ꓟꓽ ꓞꓲ ꓡꓯꓼ ꓒꓯꓹ ꓡꓯꓼ ꓗꓪ ꓔꓯ ꓛꓳꓽ ꓢꓲ ꓠꓲ ꓥ ꓟꓲ ꓪꓽ ꓘꓴ ꓙꓲ ꓥ꓿ ꓬꓲꓼ ꓟꓶ ꓕꓳ ꓡ ꓠꓬ ꓟꓬ ꓢꓶꓽ ꓔꓯ ꓒꓴ ꓦ ꓠꓲꓹ ꓟ ꓔꓯ ꓓꓵꓽ ꓙꓽ ꓟꓲꓹ ꓠꓬꓲˍ ꓟ ꓢꓲ ꓡꓲ ꓐꓰ ꓔꓬ ꓢꓲ ꓪꓽ ꓘꓴˍ ꓟ ꓕꓲ ꓧꓪꓹ ꓥ ꓟꓲ ꓟꓽ ꓬꓰ ꓠꓬꓲ ꓢꓴ ꓠꓬ ꓢꓯꓼ ꓦ ꓟ ꓔꓯ ꓕꓲ ꓗꓪ ꓐꓰ ꓕꓲ ꓞꓲ ꓗꓪ ꓛꓲ ꓪꓵꓻ ꓠꓬꓲ ꓠ ꓡꓳꓼ ꓥ꓿ ꓕꓲ ꓞꓲ ꓛꓲ ꓡ ꓠꓬ ꓔꓽ ꓪꓴꓸ ꓗꓪ ꓐꓰ ꓕꓲ ꓧꓪꓹ ꓕꓱ ꓡꓰ ꓵˍ ꓟ ꓮꓽ ꓟꓬꓹ ꓧꓪꓹ ꓕꓱ ꓡꓱ ꓬꓰ ꓠ ꓡꓳꓼ ꓥ꓿ ꓕꓱ ꓡꓱ ꓵˍ ꓕꓯ ꓕꓲ ꓞꓲ ꓟꓽ ꓛꓬ ꓢꓲꓽ ꓕꓯ ꓠꓴ ꓠꓲꓹ ꓟ ꓠꓬ ꓠꓱꓸ ꓐꓯꓼ ꓗꓪ ꓛꓲ ꓬꓰ ꓠꓬ ꓓꓽ ꓪꓴꓸ ꓕꓲ ꓗꓪ ꓐꓰ ꓝꓮꓲ ꓕꓲ ꓧꓪꓹ ꓪꓵꓻ ꓠ ꓡꓳꓼ ꓥ꓿ ꓠꓴ ꓢꓯꓼ ꓦ ꓟ ꓢꓯꓼ ꓦ ꓡꓴꓽˍ ꓟ ꓕꓱ ꓟ ꓔꓯ ꓕꓲ ꓟꓳꓻ ꓗꓷ ꓡꓰ ꓠ ꓮ ꓤ ꓤ ꓬꓲꓼ ꓠ ꓡꓳꓼ ꓥ꓿ ꓠꓽ ꓠꓴ ꓤ ꓢꓯꓼ ꓦ ꓠ ꓡꓳꓼ ꓥ꓿ ꓖꓳ ꓡꓱ ꓥ ꓟꓲ ꓠꓲꓹ ꓟ ꓔꓯ ꓩꓴ ꓔ ꓟ ꓮꓽ ꓘꓶꓸ ꓢꓯꓼ ꓕꓵꓼˍ ꓟ ꓕꓱ ꓡꓱ ꓫꓵꓽ ꓬꓰ ꓟꓽ ꓓ꓿ ꓥꓪ ꓬꓰˍ ꓟ ꓐꓬꓰ ꓡ ꓥ ꓢꓶ ꓐꓯ ꓢꓲ ꓙꓳ ꓢꓲ ꓠꓲꓹ ꓟ ꓔꓯ ꓩꓴ ꓔ ꓟ ꓬꓰ ꓟꓽ ꓓ꓿ ꓮ ꓕꓯ ꓥ ꓟꓲ ꓢꓯꓼ ꓦ ꓟ ꓡꓰ ꓐꓰ ꓕꓲ ꓡꓰ ꓕꓲ ꓟꓳꓻ ꓦ ꓠ ꓡꓳꓼ ꓥ꓿ ꓕꓲ ꓫꓵꓽ ꓠꓽ ꓛꓲ ꓡꓳꓼ ꓡ ꓠꓬ ꓢꓯꓼ ꓦ ꓟ ꓔꓯ ꓪꓵꓻ ꓠꓬꓲ ꓢꓲ ꓢꓯꓼ ꓦ ꓟ ꓢꓯꓼ ꓦ ꓡꓴꓽ ꓗꓷˍ ꓟ ꓕꓱ ꓟ ꓔꓯ ꓕꓲ ꓟꓳꓻ ꓬꓰ ꓐ ꓡ ꓠ ꓢꓯꓼ ꓕꓵꓼ ꓠ ꓡꓳꓼ ꓥ꓿ ꓢꓯꓼ ꓦ ꓟ ꓔꓯ ꓠꓲꓹ ꓟ ꓓꓵꓽ ꓙꓽˍ ꓟ ꓔꓯ ꓮꓽ ꓘꓶꓸ ꓩꓴˍ ꓟ ꓢꓯꓼ ꓩꓴˍ ꓟ ꓬꓰ ꓟꓽ ꓓ꓿ ꓥꓪ ꓠꓬ ꓠꓲꓹ ꓟ ꓔꓯ ꓓꓵꓽ ꓙꓽ ꓟꓲꓹ ꓠꓬꓲ ꓢꓲ ꓢꓲ ꓡꓲ ꓐꓰ ꓔꓬ ꓢꓲ ꓪꓽ ꓘꓴ ꓔꓬ ꓡꓳ ꓐꓰ ꓟꓽ ꓓꓵꓽ ꓙꓽ ꓙꓽ꓿ ꓠꓲꓹ ꓟ ꓠꓯꓸꓼ ꓗꓪ ꓟꓽ ꓗꓷ ꓗꓷ꓿ ꓠꓲꓹ ꓟ ꓔꓯ ꓧꓪꓽ ꓗꓳ ꓓꓱ ꓠꓯꓸ ꓘꓪ ꓗꓪ ꓗꓷ ꓔ ꓢꓲ ꓮ ꓕꓯ ꓥ ꓟꓲ ꓧꓪꓸ ꓛꓲꓽ ꓢꓲ ꓔꓬ ꓠ ꓡꓳꓼ ꓥ꓿ ꓬꓲꓼ ꓟꓶ ꓕꓳ ꓡ ꓠꓬ ꓠꓲꓹ ꓟ ꓔꓯ ꓟꓬ ꓢꓶꓽ ꓔꓯ ꓶꓻ ꓤ ꓕꓲ ꓟ ꓟ ꓠꓯꓸꓼ ꓗꓪ ꓛꓲ ꓡꓰ ꓠ ꓟꓳꓻ ꓡꓰ ꓠ ꓢꓯꓼ ꓕꓵꓼ ꓠ ꓡꓳꓼ ꓥ꓿ ꓕꓱ ꓟ ꓠꓬ ꓙꓽ ꓠꓸ ꓐꓯˍ ꓟ ꓓꓽ ꓪꓴꓸ ꓔꓴˍ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓠ ꓠꓽ ꓓꓴ ꓬꓰ ꓡꓯ꓿